ꓕꓲ ꓟꓵ ꓕꓲ ꓟꓽ ꓗꓪ ꓔꓬ ꓟ ꓠꓲꓹ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥ ꓞꓳ ꓤ ꓕꓲ ꓣꓳˍ ꓐꓰ ꓠꓲꓽ ꓩꓴ ꓕꓲ ꓟ ꓟꓸ ꓟꓲ ꓔꓯ ꓢꓷꓸ ꓙ ꓟꓳ ꓙ ꓩꓴ ꓡ ꓥꓳ꓿ ꓕꓲ ꓠꓬꓲ ꓙꓳˍ ꓕꓯ ꓠꓲꓽ ꓩꓴ ꓕꓲ ꓟ ꓥ ꓮꓸ ꓔꓳꓸ ꓗꓪ ꓞꓲ ꓡꓰˍ ꓟ ꓔꓯ ꓞꓳ ꓤ ꓕꓲ ꓣꓳ ꓥ ꓡꓳ ꓟꓳˍ ꓡꓳ꓿ ꓪꓴꓸ ꓠꓲꓽ ꓩꓴ ꓟ ꓔꓯ ꓬꓲꓻ ꓙ ꓠꓹ ꓟ ꓐꓱ ꓶ ꓞꓳ ꓤ ꓬꓲ ꓕꓲ ꓣꓳ ꓥ ꓢꓯꓼ ꓕꓴ ꓠꓬꓲˍ ꓡꓳ꓿ ꓖꓴ ꓡꓲ ꓬꓲꓻ ꓙ ꓐꓰ ꓙꓽ ꓟꓶ ꓠꓬꓲˍ ꓟ ꓕꓲ ꓙꓵꓹ ꓗꓪ ꓠꓲꓽ ꓩꓴ ꓥ ꓬꓲ ꓔꓯ ꓬꓲꓻ ꓙ ꓡ ꓟ ꓞꓳ ꓤ ꓕꓲ ꓣꓳ ꓔꓯ ꓘꓳꓼ ꓟꓴ ꓗꓷ ꓪ꓿ ꓖꓳ ꓕꓯ ꓬꓲ ꓥ ꓮꓽ ꓘꓶꓸ ꓗꓪ ꓛꓲ ꓠꓻ ꓙꓵꓽ ꓫꓸ ꓡꓰˍ ꓟ ꓥ ꓡꓳ꓿ ꓬꓲꓻ ꓙ ꓐꓰ ꓬꓰ ꓠꓬꓲˍ ꓟ ꓞꓳ ꓤ ꓥ ꓠꓲꓽ ꓩꓴ ꓔꓯ ꓡꓯꓼ ꓒꓯꓹ ꓗꓪ ꓚꓳꓸ ꓠꓲ ꓞꓲ ꓬꓰˍ ꓕꓯ ꓖꓳ ꓕꓯ ꓬꓲ ꓠꓲꓽ ꓩꓴ ꓥ ꓮꓽ ꓘꓶꓸ ꓗꓪ ꓛꓲ ꓮꓸ ꓔꓳꓸ ꓗꓪ ꓞꓲ ꓡꓰˍ ꓟ ꓠꓲꓽ ꓩꓴ ꓥ ꓮꓽ ꓘꓶꓸ ꓗꓪ ꓛꓲ ꓠꓻ ꓙꓵꓽ ꓔꓬ ꓡꓳ꓿ ꓬꓲꓻ ꓙ ꓐꓰ ꓬꓰ ꓠꓬꓲˍ ꓟ ꓞꓳ ꓤ ꓬꓲ ꓑ ꓕꓬ ꓥ ꓢꓲ ꓗꓸ ꓕꓲ ꓗꓸ ꓙꓳˍ ꓟ ꓔꓯ ꓬꓲ ꓟꓳꓻ ꓡꓰˍ ꓡꓳ꓿ ꓖꓳ ꓕꓯ ꓬꓲ ꓢꓲ ꓗꓸ ꓖꓳ ꓟ ꓔꓯ ꓖꓳ ꓢꓲ ꓠꓬꓲ ꓠꓲꓽ ꓩꓴ ꓬꓲ ꓜꓶꓻ ꓔꓯ ꓬꓲꓻ ꓙ ꓐꓰ ꓢꓯꓼ ꓕꓴˍ ꓡꓳ꓿ ꓕꓱ ꓟ ꓔꓯ ꓛꓳꓽ ꓔꓬ ꓟ ꓞꓳ ꓤ ꓕꓲ ꓣꓳ ꓥ ꓟꓳꓻˍ ꓡꓳ꓿ ꓖꓳ ꓕꓯ ꓬꓲꓻ ꓙ ꓐꓰ ꓬꓰ ꓠꓬꓲˍ ꓟ ꓞꓳ ꓤ ꓐ ꓕꓲ ꓗꓪ ꓖꓰ ꓢꓲ ꓖꓳ ꓡꓱ ꓐꓯˍ ꓡꓳ꓿ ꓮ ꓡꓲ ꓔ ꓢꓲ ꓠꓴ ꓬꓲꓻ ꓙ ꓕꓯ ꓠꓴ ꓔꓯ ꓘꓳꓼ ꓡ ꓟ ꓠꓲꓽ ꓩꓴ ꓔꓯ ꓝꓮꓲ ꓕꓲ ꓧꓪ ꓬꓲ ꓜꓶꓻ ꓔꓯ ꓙꓱꓹ ꓙ ꓐꓰ ꓮ ꓔ ꓠꓲ ꓠꓴ ꓙ ꓟꓶˍ ꓥ ꓐꓰ ꓖꓳ ꓡꓱ ꓐꓯˍ ꓡꓳ꓿ ꓖꓳ ꓕꓯ ꓬꓲ ꓥ ꓖꓳ ꓡꓱ ꓐꓯˍ ꓡꓳ꓿ ꓠꓲꓽ ꓩꓴ ꓠꓽ ꓘꓳꓼ ꓓꓴ ꓥꓳ꓿ ꓖꓳ ꓡꓱ ꓐꓯ ꓥ ꓟꓲ ꓥꓪ ꓠꓽ ꓙꓱꓹ ꓙ ꓙꓲ ꓪꓽ ꓙꓳˍ ꓟ ꓠꓽ ꓥꓪ ꓙꓱꓹ ꓙ ꓥꓳ ꓐꓰ ꓖꓳ ꓡꓱ ꓐꓯˍ ꓡꓳ꓿ ꓪꓴꓸ ꓡꓰ ꓔ ꓟ ꓪꓴꓸ ꓠꓬꓲ ꓣꓳ ꓠꓯꓸꓼ ꓗꓪ ꓢꓴ ꓕꓲ ꓣꓳ ꓣꓳ ꓡꓰ ꓠꓲꓹ ꓟ ꓫꓸ ꓠꓽ ꓠꓬ ꓐꓲ ꓓꓳ ꓠꓽ ꓣꓳ ꓔꓯ ꓖꓳ ꓡꓱ ꓬꓰ ꓡ ꓡ ꓐꓯ ꓥ ꓟꓲ ꓣꓳ ꓮꓽ ꓔꓳ ꓔꓳ ꓦ ꓦ ꓟꓴ ꓟꓴ ꓕ ꓒꓳ ꓪ ꓡꓰ ꓝꓲ꓿ ꓠꓴ ꓠꓯꓸꓼ ꓗꓪ ꓙꓲ ꓖꓴ ꓙꓳˍ ꓟ ꓠꓲꓹ ꓟ ꓔꓯ ꓮ ꓕꓯ ꓥ ꓟꓲ ꓕ ꓞꓳ ꓡꓰ ꓝꓲ꓿ ꓣꓳ ꓮꓸ ꓫꓵ ꓔꓲ ꓫꓵ ꓟꓲ ꓬꓰ ꓡ ꓐꓯ ꓥ ꓟꓲ ꓣꓳ ꓠꓲꓹ ꓟ ꓙꓵꓻ ꓢꓲ ꓬꓰ ꓖꓶˍ ꓥ ꓣꓳ ꓐꓱ ꓥ ꓟꓲ ꓙꓲ ꓖꓴ ꓙꓳ ꓬꓲ ꓐꓱ ꓥ ꓟꓲ ꓙꓲ ꓖꓴ ꓙꓳˍ ꓡꓳ꓿ ꓢꓴ ꓡꓰ ꓮ ꓟꓲ ꓗꓪ ꓛꓲ ꓟꓽ ꓙꓲˍ ꓐꓰ ꓠꓲ ꓟꓳꓻˍ ꓡ ꓐꓰ ꓡꓰ ꓣꓳ ꓠꓬ ꓙꓲˍ ꓟ ꓕꓲ ꓙꓱ ꓔꓯ ꓬꓰ ꓠꓬꓲˍ ꓥ ꓫꓸ ꓔꓳ ꓟꓽ ꓙ꓿ ꓠ ꓡꓳ ꓘꓳ ꓣꓴ ꓙ ꓢꓴ ꓬꓲꓼ ꓤ ꓠꓬꓲ ꓤ ꓐꓴ ꓮꓽ ꓘꓶꓸ ꓛꓲ ꓢꓴ ꓔꓯ ꓮꓽ ꓘꓶꓸ ꓫꓸ ꓟꓳ ꓪ꓿